Phone ꯇꯧꯔꯝꯗ ꯊꯥꯗꯣꯛꯑꯣꯕ, ꯃꯅꯥꯡ ꯎꯕ꯭ꯔꯥ ꯌꯦꯡꯁꯦꯕ꯫ ꯀꯩꯅꯣ ꯀꯛꯑꯗꯤ ꯑꯗꯨꯒ ꯅꯪ ꯊꯥꯗꯣꯛꯏꯉꯩꯗꯒꯤ, ꯁꯤꯗꯤ ꯊꯥꯗꯣꯛꯏꯉꯩꯗꯒꯤ ꯐꯣꯇꯣ ꯀꯥꯞꯄ ꯍꯧꯔꯣ꯫ ꯀꯥꯞꯄ ꯍꯧꯔꯤꯅꯤ꯫ ꯁꯥꯄꯣꯟꯅꯤ ꯊꯥꯗꯣꯛꯏꯁꯦ ꯍꯧꯖꯤꯛ꯫ ꯑꯩꯈꯣꯏ ꯐꯦꯁꯕꯨꯛꯇ ꯑꯗꯨꯝ ꯊꯥꯒꯠꯅꯔꯛꯑꯦꯅ ꯇꯧꯕꯗꯒꯤ ꯁꯤ, ꯐꯦꯁꯕꯨꯛꯇ ꯊꯥꯒꯠꯅꯔꯛꯑꯦꯅ ꯇꯧꯕꯗꯒꯤ ꯌꯦꯡꯕꯗ ꯅꯞꯄ꯭ꯔꯥ ꯌꯦꯡꯕꯗ ꯅꯞꯄꯝꯕꯗꯤ ꯍꯨꯃꯥꯡꯅ ꯑꯣꯏꯖꯥꯠꯂꯥ ꯍꯥꯏꯅ ꯑꯃꯨꯛ ꯊꯥꯗꯣꯛꯑꯦ ꯍꯧꯖꯤꯛ꯫ ꯐꯥꯔꯁ ꯗꯣꯁꯅꯤ ꯀꯥꯏ꯫ ꯐꯥꯔꯁ ꯗꯣꯁ ꯀꯥꯞꯇ ꯉꯥꯏꯔꯤꯅꯤ ꯁꯤ꯫ ꯑꯗꯨꯝ ꯌꯦꯡꯁꯦꯅ ꯇꯧꯕꯅꯤ ꯑꯗꯣ꯫ ꯄ꯭ꯂꯦꯠ ꯈꯤꯇꯪ ꯆꯥꯎꯕ, ꯈꯤꯇꯪ ꯄꯤꯛꯄ ꯑꯝꯇ ꯄꯨꯊꯣꯔꯛꯎꯅꯦ, ꯌꯦꯡꯁꯤꯅꯦ ꯄ꯭ꯂꯦꯠꯇ꯫ ꯌꯣꯠ ꯃꯇꯦꯛꯇꯨꯕꯨꯗꯤ ꯅꯞꯄꯦꯕ ꯍꯧꯖꯤꯛꯀꯤ ꯄ꯭ꯂꯦꯠ ꯃꯆꯥꯗꯨꯕꯨꯗꯤ, ꯑꯗꯣ꯫ ꯄꯨꯊꯣꯔꯛꯑꯣ, ꯍꯧꯖꯤꯛꯀꯤ ꯑꯃꯗꯣ ꯄꯨꯔꯛꯎꯅꯦ, ꯂꯥꯜꯂꯦ, ꯀꯥꯏ ꯆꯠꯈ꯭ꯔꯒꯦ ꯄꯨꯔꯛꯎꯅꯦ꯫ ꯅꯞꯄꯤ ꯑꯃꯅꯤꯁꯦ꯫ ꯎꯏ, ꯅꯞꯄꯤꯗ ꯁꯤꯗꯤ꯫ ꯅꯞꯄ ꯆꯤꯡꯉꯦꯕ ꯁꯤꯗꯤ꯫ ꯁꯥꯄꯣꯟ ꯊꯥꯗꯣꯛꯑ ꯌꯦꯡꯉꯕꯅꯤ, ꯁꯤ ꯅꯞꯄ ꯆꯤꯡꯉꯕꯅꯤ꯫ ꯅꯞꯄꯤꯁꯤꯡꯁꯤꯅꯤ꯫ ꯅꯞꯄꯤꯅꯤ ꯁꯤ꯫ ꯇꯛ ꯇꯛꯄꯨ ꯅꯞꯄꯤ ꯀꯥꯏ ꯁꯤ ꯌꯥ꯫ ꯍꯣꯏꯅꯦ, ꯁꯤ ꯎꯅꯦ, ꯇꯛ ꯇꯛ꯫ ꯇꯛ ꯇꯛꯄꯨ ꯅꯞꯄꯦ ꯎꯏ, ꯍꯥꯏꯕ꯫ ꯅꯞꯄꯤ꯫ ꯇꯣ꯫ ꯁꯤꯗꯤ ꯐꯥꯒꯤ ꯅꯠꯇ꯭ꯔꯦ, ꯒꯣꯔꯃꯦꯟꯒꯤ ꯍꯤꯗꯥꯛꯁꯦ ꯌꯥꯗ꯭ꯔꯦ ꯍꯥꯏꯕ꯫ ꯋꯥ꯫ ꯑꯗꯨꯗꯤ ꯇꯦꯡꯀꯣꯠꯇ ꯅꯞꯄ꯭ꯔꯥ ꯌꯦꯡꯁꯤꯅꯦ꯫ ꯁꯤꯅ ꯂꯥꯏꯕꯛꯇ꯫ ꯑꯝꯇ ꯌꯦꯡꯉꯨꯅꯦ, ꯅꯞꯄ꯭ꯔꯥ ꯌꯦꯡꯉꯨꯅꯦ ꯑꯝꯇ꯫ ꯅꯠꯇꯦ, ꯅꯠꯇꯦ, ꯅꯠꯇꯦ꯫ ꯂꯥꯏꯕꯛꯇ ꯊꯝꯃꯣ ꯌꯦꯡꯉꯣ ꯍꯥꯏꯕ꯫ ꯂꯥꯏꯕꯛꯇꯤ ꯅꯞꯄꯦ꯫ ꯅꯞꯄꯣꯍꯦ꯫ ꯑꯗꯨꯗꯤ ꯌꯦꯡꯁꯤ꯫ ꯑꯗꯨꯃꯛꯇꯤ ꯈꯔ ꯂꯨꯝꯕ ꯃꯥꯜꯂꯦ꯫ ꯅꯠꯇꯦ, ꯑꯄꯥꯛꯄ ꯌꯦꯡꯁꯦꯕ꯫ ꯂꯩꯇꯕ꯭ꯔꯣ? ꯑꯃ ꯂꯩꯗꯥꯏꯅꯦ, ꯃꯣꯔꯦꯒꯤ ꯄ꯭ꯂꯦꯠꯇ ꯈꯔ ꯑꯄꯥꯛꯄ꯫ ꯃꯣꯔꯦꯒꯤ ꯄ꯭ꯂꯦꯠꯇ ꯈꯔ ꯄꯥꯕ ꯂꯩꯗꯥꯏꯅꯦ? ꯑꯝꯇ ꯌꯦꯡꯁꯤꯅꯦ꯫ ꯐꯥꯔꯁ ꯗꯣꯁꯇꯪ ꯀꯥꯞꯇ ꯉꯥꯏ ꯇꯧꯔꯤꯕꯅꯦꯕ꯫ ꯑꯁꯨꯝ ꯅꯞꯄꯦꯕ ꯁꯤ꯫ ꯅꯞꯇꯤ ꯅꯞꯄꯦ, ꯑꯗꯨꯒ ꯈꯤꯇꯪꯗꯤ ꯋꯥꯠꯄ ꯃꯥꯜꯂꯦ꯫ ꯁꯤꯗꯤ ꯊꯥ ꯊꯥ ꯂꯥꯎꯕꯅꯤ꯫ ꯇꯨ, ꯁꯤ ꯅꯞꯄꯤ, ꯅꯞꯄ ꯆꯤꯡꯉꯤꯅꯦꯕ ꯇꯨ꯫ ꯊꯥꯁꯤꯕꯨ ꯅꯞꯁꯜꯂꯦ꯫ ꯇꯣ, ꯑꯌꯥ꯫ ꯑꯣꯏ, ꯅꯞꯄꯦꯕ ꯁꯤ꯫ ꯅꯞꯇꯤ ꯅꯞꯄꯦ, ꯃꯁꯤ ꯅꯞꯄ ꯆꯤꯡꯉꯕꯅꯤ ꯁꯤ꯫ ꯁꯤ ꯅꯞꯄ ꯆꯤꯡꯉꯤꯗꯣ ꯀꯔꯥꯏꯗ? ꯑꯗꯨ ꯄꯋꯥꯔꯗꯣ ꯈꯤꯇꯪ ꯋꯥꯠꯄꯩ ꯋꯥꯅꯤ꯫ ꯁꯦꯀꯦꯟ ꯗꯣꯁꯇꯣ ꯀꯥꯞꯄꯗꯤ ꯍꯦꯟꯅ ꯅꯞꯄꯅꯤ꯫ ꯀꯥꯔꯣ꯫ ꯅꯠꯇꯦꯕ, ꯁꯤ ꯌꯦꯡꯉꯨꯅꯦ꯫ ꯇꯛ ꯇꯛ ꯅꯞꯄꯤ ꯌꯦꯡꯉꯨ ꯁꯤ꯫ ꯇꯛ ꯇꯛ ꯅꯞꯄꯦꯕ ꯁꯤ꯫ ꯄꯩꯁꯥ ꯇꯅ ꯍꯣ, ꯆꯥꯟꯗꯤ ꯆꯞꯄꯤ ꯑꯝꯇ ꯄꯨꯔꯛꯎꯅꯦ, ꯅꯥꯎꯆꯥ꯫ ꯑꯝꯇ ꯆꯦꯜꯂꯣ꯫ ꯍꯣꯏ, ꯅꯪꯒꯤ ꯆꯥꯎꯃꯜꯂꯦ꯫ ꯆꯥꯟꯗꯤ ꯆꯞꯄꯤ ꯑꯝꯇ, ꯐꯥꯔꯁ ꯗꯣꯁꯅꯤꯅ ꯈꯔ ꯋꯥꯠꯇꯤ ꯋꯥꯠꯂꯤꯕ꯫ ꯍꯥꯏ, ꯅꯞꯄꯤ, ꯇꯨ, ꯇꯨ, two, two, ꯅꯞꯄꯤ ꯌꯦꯡꯉꯨ꯫ ꯁꯤ꯫ ꯄ꯭ꯂꯦꯠ ꯑꯄꯥꯛꯄꯁꯨ ꯅꯞꯄꯦ ꯇꯣ ꯁꯤ, ꯑꯌꯥ꯫ ꯄꯨꯄꯨꯁꯤ ꯀꯩꯗꯧꯕ? ꯑꯌꯥ꯫ ꯑꯌꯥ꯫ ꯄ꯭ꯂꯦꯠ ꯅꯞꯄꯦ꯫ ꯁꯤ ꯍꯥꯏꯖꯟꯅꯕ ꯅꯠꯇꯦ, ꯌꯦꯡꯉꯨꯁꯦ꯫ ꯂꯨꯄꯥꯕꯨꯗꯤ ꯅꯞꯇꯤꯌꯦ꯫ ꯑꯗꯨ, ꯀꯩꯅꯣ ꯂꯩꯒꯅꯤ, ꯅꯞꯇꯕꯅꯤ꯫ ꯄꯩꯁꯥ ꯅꯞꯇꯕ꯭ꯔꯥꯕ ꯆꯥꯟꯗꯤꯁꯦ? ꯄꯩꯁꯥ ꯆꯥꯟꯗꯤ ꯅꯞꯇꯕꯅꯤ꯫ ꯑꯃ ꯀꯩꯅꯣ, ꯃꯣꯏ ꯐꯦꯁꯕꯨꯛ